RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 7 ꓦ ꓟ 25 ꓠꓬꓲ 2021 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓬꓳ-ꓦ ꓕꓳ ꓶ 6 ꓕꓱ 1 ꓝꓲꓸ ꓗꓪ ꓐꓰ 15 ꓝꓲꓸ ꓗꓪ ꓛꓲ ꓪꓴꓸ ꓢꓲꓽ ꓥꓴ꓿ ꓕꓱ ꓟꓬ ꓙꓵꓽ ꓗ ꓠꓯ ꓬꓰ-ꓢꓴ ꓠꓬ ꓕꓲ-ꓐꓲ-ꓡꓲ-ꓬ ꓟꓲ ꓔ ꓟ ꓖ-ꓡꓲ-ꓡꓲ ꓬꓲꓻ ꓡꓴꓽ ꓐꓱ ꓗꓳ ꓐꓽ ꓢꓲ ꓗꓪ ꓙꓰˍ ꓡꓳ꓿ ꓠꓻ ꓢꓴ ꓒꓬꓽ ꓢꓴ ꓔꓯ ꓬꓲ ꓡꓲꓽ ꓓꓽ ꓡꓲꓽ ꓝꓲˍ ꓟ ꓢꓷꓸ ꓡꓰ ꓓꓴ ꓔꓯ ꓬꓲ ꓪꓽ ꓟꓳꓻ ꓗꓷˍ ꓠꓬꓲ ꓞꓳ ꓜꓴꓻ ꓓꓽ ꓟ ꓠꓬ ꓬꓲ ꓔꓯ ꓛꓳ ꓙꓰˍ ꓡꓳ꓿ ꓬꓰ-ꓢꓴ ꓠꓬ ꓪꓽ ꓚꓲ ꓗꓪ ꓓꓯ ꓙꓰ ꓢꓲ ꓖꓳ ꓗꓪ ꓬꓲ ꓚꓳꓽ ꓒꓯꓹ ꓐꓴ ꓐꓰ ꓠꓬꓲꓸ ꓠꓸ ꓡꓳ꓿ ꓖꓳ ꓕꓯ ꓠꓽ ꓬꓴ-ꓓ ꓡ ꓞꓳ ꓐꓴ ꓦꓲ ꓘꓴꓽ ꓑꓮꓲ ꓠꓶꓽ ꓡ ꓡꓳ꓿ ꓬꓰ-ꓢꓴ ꓠꓬ ꓞꓳ ꓜꓴꓻ ꓞꓳ ꓟꓯꓼ ꓬꓲ ꓔꓯ ꓡꓻˍ ꓟ ꓔꓯ ꓟꓳꓻˍ ꓕꓯ ꓒꓲ-ꓡꓲ ꓔꓯ ꓕꓱ ꓟꓬ ꓣꓳ ꓜꓽ ꓓꓴ ꓣꓳꓽ ꓮ ꓡꓲ ꓪꓴꓻ ꓬꓰ ꓠꓯꓹ ꓡ ꓐꓯˍ ꓡꓳ꓿ ꓬꓲ ꓕꓱ ꓡꓱ ꓐꓯˍ ꓟ ꓠꓬ ꓒꓲ-ꓡꓲ ꓔꓯ ꓜꓻ ꓠꓬꓲˍ ꓟ ꓥ ꓡꓳ꓿ ꓮ ꓡꓲꓳ ꓐꓯˍ ꓠꓬ ꓮ ꓡꓲ ꓬꓰ ꓠꓹ ꓟ ꓬꓲ ꓢꓷꓸˍ ꓡꓳ꓿ ꓖꓳ ꓕꓯ ꓒꓲ-ꓡꓲ ꓡꓲꓽ ꓬꓲ ꓔꓯ ꓒꓳꓹ ꓖꓶ ꓢꓲ ꓣꓳꓽ ꓠꓬ ꓒꓴ 200 ꓓꓲ-ꓠ-ꓣꓲ ꓒꓴꓽ ꓑ ꓑ ꓪꓴꓻ ꓬꓰˍ ꓟꓲ ꓕꓲ ꓣꓳ ꓮꓸ ꓔꓲꓸˍ ꓟꓲ ꓜꓽ ꓪ ꓟꓽ ꓓ ꓐꓯˍ ꓡꓳ꓿ ꓬꓲ ꓚꓳꓽ ꓒꓯꓹ ꓗꓪ ꓟ ꓕꓲ ꓣꓳ ꓢꓲ-ꓟꓳ ꓑꓲ-ꓕꓱ ꓬꓲ ꓠꓬꓲ ꓤ ꓯ-ꓓꓲ-ꓣꓴ ꓡꓰ ꓬꓰ-ꓢꓴ ꓔꓯ ꓜꓴꓻ ꓑꓸ ꓑꓸ ꓥꓪꓽ ꓘꓴꓸ ꓐꓰ ꓥꓪꓸ ꓠꓬꓲꓽ ꓟ ꓙꓳˍ ꓟ ꓮꓸ ꓐꓲ ꓕꓲ ꓣꓳ ꓕꓱ ꓗꓪ ꓔꓬ ꓡꓳ꓿ ꓖꓳ ꓡꓱ ꓥ ꓟꓲ ꓖꓳ ꓟ ꓠꓬ ꓡꓽ ꓞꓳ ꓕꓱ ꓟꓬ ꓮ ꓡꓲ ꓤ ꓟꓴ ꓢꓰꓽ ꓐꓯˍ ꓡꓳ꓿ ꓬꓰ-ꓢꓴ ꓡꓰ ꓞꓳ ꓜꓴꓻ ꓔꓯ ꓠꓬꓲꓸ ꓠꓸ ꓝꓲ ꓐꓯˍ ꓡꓳ꓿ ꓖꓳ ꓗꓪ ꓞꓳ ꓑꓸ ꓤ ꓠꓬ 5000 ꓣꓳ ꓛꓲ ꓙꓳ ꓢꓲ ꓖꓳ ꓕꓲ ꓔꓳꓹ ꓗꓪ ꓟꓳꓼ ꓮꓽ ꓟꓬꓹ ꓙꓳˍ ꓠꓬꓲ ꓬꓲ ꓪꓽ ꓠꓬ ꓖꓳ ꓗꓪ ꓠꓬꓲꓸ ꓠꓸ ꓡꓳ꓿ ꓬꓰ-ꓢꓴ ꓡꓰ ꓑ ꓑ ꓖꓳ ꓟ ꓣꓴꓽ ꓢꓲ ꓫꓸ ꓟꓴ ꓗꓷˍ ꓠꓬꓲ ꓠꓬꓲꓸ ꓠꓸ ꓔꓬ ꓢꓴ ꓔꓯ ꓖꓶ ꓙꓽˍ ꓡꓳ꓿ ꓖꓳ ꓟ ꓡꓰ ꓐꓰ ꓥꓪꓸˍ ꓟꓲ ꓬꓲ ꓪꓽ ꓮ ꓡꓲ ꓠꓴꓽˍ ꓠꓬꓲ ꓖꓳ ꓡꓱ ꓑꓶꓸ ꓖꓶ ꓙꓽˍ ꓡꓳ꓿ ꓬꓲ ꓪꓽ ꓜꓽ ꓐꓳ ꓡꓰˍ ꓠꓬ ꓬꓰ-ꓢꓴ ꓡꓰ ꓬꓲ ꓚꓳꓽ ꓒꓯꓹ ꓐꓴ ꓔꓯ ꓮꓸ ꓫꓵˍ ꓟꓲ ꓟꓽ ꓑꓸ ꓒꓲꓼ ꓬꓰ ꓠꓹ ꓟ ꓜꓽ ꓜꓲ ꓡꓰˍ ꓟ ꓬꓲ ꓧꓶꓽ ꓬꓲ ꓟꓲ ꓖꓳ ꓫ ꓗꓷ ꓐꓯˍ ꓡꓳ꓿ ꓖꓳ ꓡꓱ ꓠꓬꓲ ꓜꓽ ꓜꓲ ꓡꓰˍ ꓟ ꓜꓴꓻ ꓑꓸ ꓑꓸ ꓥꓪꓽ ꓘꓴˍ ꓟ ꓬꓲ ꓧꓶꓽ ꓬꓲ ꓟꓲ ꓖꓳ ꓫ ꓗꓷˍ ꓠꓬꓲ 12 ꓠꓳꓸ ꓘꓴꓽ ꓗꓷ ꓐꓲˍ ꓡꓳ꓿ ꓬꓲ ꓬꓰˍ ꓟ ꓢꓷꓸ ꓡꓰ ꓓꓴ ꓔꓯ ꓡ ꓞꓳ ꓬꓲ ꓜꓴ ꓟꓳꓻ ꓗꓷˍ ꓠꓬꓲ ꓕꓱ ꓟ ꓠꓽ ꓚꓵ ꓚꓵ ꓟꓲ ꓠꓯ ꓗꓪ ꓡꓻˍ ꓟ ꓟꓷꓽ ꓠꓷꓹ ꓝꓸ ꓢꓴ ꓖꓳ ꓕꓲ ꓣꓳ ꓟ ꓥ ꓡꓳ ꓐꓯˍ ꓡꓳ꓿ ꓖꓳ ꓡꓱ ꓢꓲ ꓬꓲ ꓪꓽ ꓬꓲ ꓔꓯ ꓟꓽ ꓓ ꓟꓽ ꓞꓽ ꓪꓸ ꓔꓲ ꓣꓱꓽ ꓝꓲˍ ꓐꓰ ꓬꓰˍ ꓟ ꓔꓯ ꓬꓰ-ꓢꓴ ꓡꓳꓸ ꓓꓳ ꓡ ꓠꓬꓲ ꓝꓮꓲ ꓕꓲ ꓧꓪꓹ ꓬꓲ ꓕꓲ ꓣꓳ ꓔꓴˍ ꓪꓽ ꓚꓲ ꓗꓪ ꓙꓲꓻ ꓙꓰˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿